ꓮꓽ ꓙꓵ ꓢꓴ ꓧꓪ ꓧꓪ ꓶꓼ ꓜꓴ ꓫꓱ ꓜꓴˍ ꓟ ꓦꓬꓼ ꓠꓬꓲ ꓒꓬꓱꓼ ꓡ ꓚꓰ꓿ ꓪꓴ-ꓢ ꓣꓱꓽ ꓛꓰ ꓑꓶꓸ ꓓꓴ ꓣꓳ ꓢꓯꓸ ꓔꓯ ꓪ꓾ ꓪꓴ-ꓢ ꓡꓰ ꓙ ꓖꓴ ꓧꓳꓽ ꓖꓶˍ ꓟ ꓑꓶꓸ ꓓꓴ ꓣꓳ ꓟꓲ ꓛꓬ ꓢꓲ ꓦꓬꓼ ꓠꓬꓲ ꓙꓲ ꓐ ꓡ꓿ ꓮꓽ ꓙꓵ ꓠꓬ ꓬꓲ ꓣꓱꓽ ꓛꓰ ꓠꓸ ꓗꓪ ꓡꓰ ꓥꓳ꓿ ꓖꓳ ꓡꓱ ꓠꓬ ꓪꓴ-ꓢ ꓔꓯ ꓫꓸ ꓟꓳ ꓓꓴ ꓬꓲ ꓓꓽ ꓟ ꓥꓳ꓿ ꓟꓲ ꓟꓲ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓟ ꓕꓲ ꓘꓶꓽ ꓙꓳˍ꓿ ꓖꓳ ꓟ ꓠꓬ ꓮ ꓟꓶ ꓦꓲ ꓠꓬꓲ ꓬꓲ ꓫꓵꓼ ꓦ ꓡꓱ ꓡ ꓢꓴ ꓐꓱ ꓮꓽ ꓘꓶꓸ ꓐꓰ ꓓꓵꓽ ꓙꓽ ꓪꓴꓽ ꓧꓶ ꓓꓴ ꓮ ꓡꓲ ꓥ ꓐꓰ ꓦꓲ ꓠꓬꓲ ꓣꓳ ꓠꓲꓹ ꓟ ꓗꓪ ꓓꓵꓽ ꓙꓽ ꓓꓴ ꓕꓲ ꓫꓵꓽ ꓙꓳˍ ꓟ ꓖꓳ ꓟ ꓮ ꓡꓲ ꓫꓵꓽ ꓥ ꓐꓰ ꓠꓬ ꓠꓲꓽ ꓡ ꓞꓳ ꓗꓪ ꓐꓰ ꓪꓴ-ꓢ ꓡ ꓞꓳ ꓒꓱꓼ ꓡ ꓦꓲ ꓠꓬꓲ ꓫꓵꓻ ꓠꓬ ꓮ ꓣꓳ ꓦ ꓕꓱ ꓟ ꓮ ꓡꓲ ꓗꓷ ꓡꓰ ꓥ꓿ ꓮ ꓣꓳ ꓦ ꓕꓱ ꓟ ꓮ ꓡꓲ ꓗꓪ ꓙꓰˍ ꓐꓯˍ ꓟ ꓙ ꓖꓴ ꓐꓰ ꓗꓴꓸ ꓙꓲꓽ ꓜꓴ ꓦꓲ ꓢꓯꓼ ꓖꓶ ꓠꓲꓹ ꓫꓵˍ꓿ ꓪꓴ-ꓢ ꓡ ꓞꓳ ꓕꓲ ꓣꓳ ꓫꓵꓻ ꓘꓶꓽ ꓡꓰ ꓥꓳ ꓐꓯ ꓠꓬ ꓦ ꓕꓱ ꓟ ꓠꓬ ꓬꓲ ꓙꓲ ꓖ ꓮ ꓡꓲ ꓗꓪ ꓥ꓿ ꓫꓵꓻ ꓘꓶꓽ ꓡꓰ ꓖꓳ ꓑꓳꓸ ꓠꓬ ꓬꓲ ꓙꓬ ꓓꓳ ꓪˍ ꓟ ꓕꓶ ꓙ ꓦꓰꓼ ꓟꓷꓼˍ ꓟ ꓕꓶ ꓕꓱ ꓡꓱ ꓫꓵꓽ ꓝꓮꓲ ꓠꓬ ꓬꓲ ꓡꓱꓼ ꓜꓴ ꓗꓪ ꓙꓰ ꓦꓲ ꓠꓬꓲ ꓔꓯꓹ ꓔꓲ ꓖꓶˍ ꓟ ꓬꓲ ꓙꓬ ꓔꓲ ꓖꓶˍ ꓟ ꓥ꓿ ꓬꓲ ꓙꓬ ꓖꓶ ꓓꓳˍ ꓐꓯ ꓬꓲ ꓙꓬ ꓔꓲ ꓖꓶˍ ꓟ ꓜꓽ ꓓꓴ ꓔꓯꓹ ꓔꓲ ꓖꓶ ꓜꓽˍ ꓟ ꓖꓪ ꓙꓰ ꓦꓲ ꓠꓬꓲ ꓡꓱꓼ ꓜꓴ ꓪ ꓙꓰ ꓦꓲ ꓠꓬꓲ ꓶꓼ ꓤ ꓫꓴꓹ ꓤ ꓓꓰꓽˍ ꓟ ꓕꓱ ꓟ ꓡꓰ ꓫꓵꓽ ꓠꓬ ꓮ ꓡꓲ ꓥ꓿ ꓣꓳ ꓕꓲ ꓐꓱ ꓠꓬ ꓔꓳꓽ ꓢꓴ ꓙꓳˍ꓾ ꓕꓲ ꓐꓱ ꓠꓬ ꓟꓽ ꓔꓳꓽ ꓢꓴ ꓙꓳˍ꓿ ꓖꓳ ꓡꓱ ꓠꓬ ꓟꓲ ꓟꓲ ꓟꓽ ꓔꓳꓽ ꓢꓴ ꓟꓲ ꓢ ꓢꓯꓼ ꓖꓶ ꓠꓲꓹ ꓫꓵˍ ꓡꓳ꓿ ꓬꓲ ꓪꓴꓸ ꓕꓲ ꓫꓵꓽ ꓣꓳ ꓪꓴ-ꓢ ꓡ ꓞꓳ ꓒꓱꓼ ꓡ ꓗꓸ ꓠꓯꓸ ꓫꓵꓻ ꓥꓳ ꓐꓯ ꓠꓬ ꓮ ꓣꓳ ꓢꓷꓸ ꓔ ꓓꓴ ꓬꓲ ꓪꓴꓸ ꓕꓲ ꓫꓵꓽ ꓠꓬ ꓫꓵꓻ ꓐꓯ ꓕꓯ ꓡꓰ ꓡ ꓞꓳ ꓦ ꓠꓬ ꓣꓳ ꓐꓰ ꓟꓽ ꓔꓬꓳ꓿ ꓫꓵꓻ ꓟ ꓡꓰ ꓕꓲ ꓞꓳꓼ ꓪꓴ-ꓢ ꓗꓴꓷꓼ ꓗꓪ ꓙꓰ ꓗꓷꓳ꓿ ꓕꓱ ꓟ ꓔꓯ ꓣꓳ ꓔꓳꓼ ꓠꓹ ꓟ ꓬꓳꓸ ꓚꓬ꓿ ꓬꓳ-ꓦ ꓕꓳ 14 ꓕꓱ ꓟ 2 ꓝꓲꓸ ꓗꓪ ꓕꓱ ꓡꓰ ꓐꓯ꓾ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓟꓽ ꓙꓳ ꓕꓯ ꓠꓽ ꓥꓪ ꓠꓴ ꓪꓽ ꓔꓯ ꓧꓶꓸ ꓕꓯ ꓡꓰ ꓐꓯ ꓖꓶˍ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓡꓳ꓿ ꓮ ꓟꓶ ꓣꓳ ꓦ ꓡꓱ ꓔꓬ ꓟ ꓢꓲ ꓒꓽ ꓬꓰ-ꓢꓴ ꓠꓬ ꓦ ꓕꓱ ꓟ ꓔꓬ ꓖꓴ ꓫꓬꓹ ꓖꓶ ꓬꓰ ꓐꓰ ꓬꓲ ꓧꓶꓸ ꓕꓯ ꓙꓰ ꓗꓷ ꓫꓵꓽ꓿ ꓮꓽ ꓚꓲ ꓞꓲꓼ ꓥꓳ ꓐꓯ ꓠꓬ ꓢꓲ ꓒꓽ ꓬꓰ-ꓢꓴ ꓠꓬ ꓮ ꓣꓳ ꓐꓰ ꓕꓲ ꓡꓰ ꓔꓬ ꓥꓳ ꓕꓱ ꓡꓱ ꓐꓯ꓿ ꓖꓶ ꓡꓯ ꓥ ꓧꓶ ꓮ ꓣꓳ ꓐꓰ ꓟꓽ ꓔꓬ ꓟ ꓠꓬ ꓮꓸ ꓫꓵ ꓑꓶꓸ ꓓꓴ ꓥ ꓐꓯ ꓠꓬ ꓧꓪꓽ ꓖꓳ ꓓꓱ ꓕꓱ ꓟ ꓠꓬ ꓫꓵꓻ ꓗꓪ ꓫꓵꓻ ꓠꓬ ꓦ ꓕꓱ ꓟ ꓙꓲ ꓖ ꓟꓽ ꓙꓳ ꓡꓰ ꓗꓷ ꓡꓰ ꓡꓯ ꓐꓯ ꓦꓲ ꓠꓬꓲ ꓬꓲ ꓧꓶꓸ ꓕꓯ ꓣꓳ ꓦ ꓕꓱ ꓟ ꓔꓬ ꓖꓴ ꓫꓬꓹ ꓬꓳ ꓕꓱ ꓡꓱ ꓐꓰ ꓐꓯ ꓡꓳ꓿ ꓪꓴ-ꓢ ꓡ ꓞꓳ ꓐꓳ ꓫꓵꓻ ꓘꓶꓽ ꓡꓰ ꓠꓬ ꓔꓬ ꓖꓴ ꓙꓳˍ ꓓꓵꓽ ꓙꓽ ꓧꓶ ꓟꓽ ꓛꓵ꓿ ꓖꓳ ꓟ ꓑꓶꓸ ꓓꓴ ꓬꓲ ꓪꓴꓸ ꓕꓲ ꓫꓵꓽ ꓮ ꓣꓳ ꓢꓷꓸ ꓔ ꓓꓴ ꓠꓬ ꓪꓴ-ꓢ ꓦ ꓡꓱ ꓢꓴ ꓫꓵꓻ ꓘꓶꓽ ꓡꓰ ꓠꓬ ꓬꓲ ꓦ ꓠꓬ ꓪꓴ-ꓢ ꓔꓬ ꓟꓵꓽ ꓗꓪ ꓬꓲꓼ ꓙꓰ ꓗꓷꓳ꓾ ꓬꓲ ꓔꓬ ꓖꓴ ꓬꓲ ꓬꓲꓼ ꓙꓰ ꓗꓷꓳ꓿ ꓠꓬꓲꓽ ꓫꓵꓽ ꓕꓲ ꓫꓵꓽ ꓠꓬ ꓮꓸ ꓫꓵ ꓥ ꓐꓯ ꓠꓬ ꓫꓵꓻ ꓘꓶꓽ ꓡꓰ ꓗꓸ ꓠꓯꓸ ꓠꓬ ꓮ ꓣꓳ ꓡ ꓞꓳ ꓐꓴ ꓗꓪ ꓐꓰ ꓬꓲ ꓔꓯ ꓖꓶ ꓜꓽ ꓖꓶ ꓓꓳˍ ꓟ ꓖꓳ ꓟ ꓬꓲ ꓟꓽ ꓛꓵ ꓥ꓿ ꓬꓲ ꓙꓬ ꓢꓲ ꓥ ꓟꓽ ꓢꓷꓸ ꓥ ꓠꓬ ꓜꓽ ꓦꓲ ꓟꓶ ꓥ ꓟꓽ ꓢꓷꓸ ꓐꓯ ꓦꓲ ꓠꓬꓲ ꓬꓲ ꓡꓯ ꓔꓬ ꓔꓲ ꓖꓶ ꓬꓲ ꓟꓽ ꓛꓵ꓿ ꓡꓱꓼ ꓜꓴ ꓐꓬꓼ ꓗꓪ ꓙꓰ ꓦꓲ ꓠꓬꓲ ꓔꓲ ꓖꓶˍ ꓟ ꓬꓲ ꓟꓽ ꓛꓵꓳ꓿ ꓮꓸ ꓫꓵ ꓑꓶꓸ ꓓꓴ ꓥ ꓐꓯ ꓠꓬ ꓪꓴ-ꓢ ꓠꓬ ꓮ ꓣꓳ ꓟꓲ ꓢ ꓔꓬ ꓖꓴ ꓡꓰ ꓫꓬꓹ ꓔ ꓖꓶˍ ꓟ ꓟꓽ ꓥ꓿ ꓜꓽ ꓓꓴ ꓓꓳ ꓓꓴ ꓧꓶ ꓖꓴ ꓡꓰ ꓪꓴ-ꓢ ꓡꓰ ꓔꓬ ꓬꓰ ꓖꓶ ꓔ ꓫꓵ ꓥ꓿ ꓮ ꓣꓳ ꓞꓳ ꓦ ꓕꓱ ꓟ ꓜꓽ ꓓꓴ ꓓꓳ ꓓꓴ ꓣꓳ ꓮꓽ ꓙꓵ ꓒꓬꓼ ꓪꓴ-ꓢ ꓠꓬ ꓔꓬ ꓬꓰ ꓖꓶ ꓔ꓿ ꓪꓴ-ꓢ ꓡꓰ ꓮ ꓣꓳ ꓖꓳ ꓓꓱ ꓕꓱ ꓟ ꓫꓵꓻ ꓘꓶꓽ ꓡꓰ ꓠꓬ ꓦ ꓕꓱ ꓟ ꓜꓽ ꓓꓴ ꓓꓳ ꓓꓴ ꓔꓬ ꓖꓴ ꓟꓲ ꓢ ꓔꓬ ꓬꓰ ꓖꓶ ꓔ ꓟ ꓑꓶꓸ ꓓꓴ ꓮ ꓣꓳ ꓡ ꓞꓳ ꓐꓴ ꓗꓪ ꓐꓰ ꓬꓲ ꓐꓱ ꓶ ꓮꓸ ꓫꓵ ꓖꓶ ꓜꓽ ꓟꓽ ꓛꓳ꓾ ꓖꓶ ꓓꓳ ꓟꓽ ꓛꓳ꓿ ꓕꓱ ꓟ ꓡꓯꓸ ꓣꓳ ꓔꓳꓽ ꓡ ꓓꓴ ꓕꓱ ꓡꓱ ꓬꓰ ꓡꓯ ꓥ꓿ ꓢ ꓘꓶꓽ ꓕꓲ ꓘꓶꓽ ꓮꓸ ꓫꓵ ꓥ ꓐꓯ ꓠꓬ ꓬꓲ ꓞꓳ ꓦ ꓡꓰ ꓠꓴ ꓔꓯ ꓖꓪ ꓬꓲꓼ ꓡ ꓦꓲ ꓠꓬꓲ ꓧꓪ ꓓꓲꓽ ꓙꓽ ꓧꓪ ꓓꓳ ꓡ ꓥꓳ ꓐꓯ ꓠꓬ ꓪꓴ-ꓢ ꓐꓯ ꓘꓶ ꓪ ꓣꓳ ꓔꓱꓹ ꓠꓬꓲ ꓓꓴ ꓬꓰ ꓡꓯ꓿ ꓡꓴꓽ ꓘꓹ ꓕꓳ ꓶ ꓐꓯ ꓪ ꓕꓱ ꓡꓱ ꓐꓯ꓾ ꓡꓴꓽ ꓘꓹ ꓕꓳ ꓶ 16 ꓕꓱ ꓟ 24 ꓝꓲ ꓗꓪ ꓕꓱ ꓡꓱ ꓐꓯꓳ꓿ ꓬꓲ ꓠꓬ ꓘꓴ ꓢꓲ ꓕꓱ ꓡꓱ ꓐꓯ ꓡꓳ ꓣꓳ꓿ ꓒꓵꓽ ꓒ ꓮ-ꓐ-ꓡ-ꓦꓳ꓾ ꓥꓪ ꓔꓯ ꓫꓱꓸ ꓤ ꓜ ꓡ ꓢꓲ ꓡ-ꓢ-ꓣꓳ ꓬꓲ ꓡꓯꓼ ꓠꓬꓲ ꓪꓴꓸ ꓓꓵ ꓡꓰ ꓬꓲꓻ ꓙ ꓗꓪ ꓔꓲꓹ ꓢꓲ ꓥꓪ ꓡ ꓛꓱ ꓔꓯ ꓙꓬ ꓝꓲ ꓐꓰ ꓗꓷ ꓡꓰ ꓝꓲ ꓠꓹ ꓟ ꓬꓲ ꓔꓯ ꓝꓲ ꓩꓴ ꓡꓯ꓿ ꓮ ꓡꓲꓳ ꓐꓯ ꓠꓬ ꓮꓸ ꓔꓳꓸ ꓡ ꓡꓱ ꓕꓱ ꓟ ꓠꓯꓸꓼ ꓗꓪ ꓔꓬ ꓠꓬ ꓥꓪ ꓫꓸ ꓙꓵ ꓠꓬꓲ ꓟꓽ ꓓꓻꓳ ꓐꓯ ꓡꓳ꓿ ꓞꓳ ꓐꓳ ꓒ ꓠꓬ ꓫꓵꓻ ꓘꓶꓽ ꓡꓰ ꓗꓸ ꓠꓯꓸ ꓬꓲ ꓞꓳ ꓦ ꓕꓱ ꓟ ꓠꓬ ꓮ ꓡꓲ ꓗꓪ ꓙꓰ ꓗꓷ ꓐꓯ ꓠꓬ ꓛꓬꓼ ꓟꓵꓽ ꓐꓯ ꓪ ꓙꓰ ꓗꓷꓳ꓿ ꓮꓸ ꓔꓳꓸ ꓮꓽ ꓘꓶꓸ ꓐꓬ ꓔꓬ ꓟ ꓮꓽ ꓘꓶꓸ ꓐꓰ ꓞꓹ ꓟ ꓪ ꓙꓰ ꓗꓷ ꓟ ꓑꓶꓸ ꓓꓴ ꓮꓸ ꓫꓵ ꓢꓲꓼ ꓐꓯ ꓠꓬ ꓬꓲꓻ ꓙꓬ ꓢꓲꓼ ꓐꓯ ꓫꓵ꓿ ꓡ-ꓢ-ꓣꓳ ꓠꓬ ꓟꓴꓽ ꓗꓪ ꓗꓪ ꓑꓰ ꓬꓰ ꓟ ꓑꓶꓸ ꓓꓴ ꓖꓳ ꓗꓪ ꓬꓲꓻ ꓙꓬ ꓦꓶ ꓙꓳ ꓜꓽ ꓓꓳ ꓓꓳ ꓓꓴ ꓦꓶ ꓙꓳ ꓟ ꓑꓶꓸ ꓓꓴ ꓡ ꓞꓳ ꓡꓯ ꓟꓽ ꓓꓲꓽ ꓜꓽ ꓡꓳ꓿ ꓖꓳ ꓗꓪ ꓟ ꓦ ꓜꓽ ꓓꓴ ꓔꓯ ꓬꓲ ꓜꓽ ꓬꓳ꓿ ꓞꓳ ꓐꓳ ꓒ ꓕꓱ ꓕꓲ ꓪꓽ ꓠꓬ ꓛꓬꓼ ꓟꓵꓽ ꓗꓪ ꓜꓽ ꓓꓳ ꓓꓳ ꓓꓴ ꓟꓽ ꓙꓳ ꓟ ꓑꓶꓸ ꓓꓴ ꓝꓮꓲ ꓕꓲ ꓧꓪ ꓚꓱꓹ ꓡ ꓦꓲ ꓠꓬꓲ ꓓꓲꓽ ꓜꓽ ꓡꓳ ꓣꓳ꓿ ꓕꓱ ꓗꓪ ꓣꓳ ꓔꓳꓽ ꓔ ꓓꓴ ꓕꓲ ꓫꓵꓽ ꓠꓬ ꓪꓴ-ꓢ ꓡ ꓞꓳ ꓥꓳ ꓐꓯ ꓠꓬ ꓟꓴꓽ ꓗꓪ ꓗꓪ ꓙꓰ ꓗꓷ ꓟ ꓑꓶꓸ ꓓꓴ ꓟꓽ ꓓꓲꓽ ꓜꓽ ꓡꓳ꓿ ꓮꓽ ꓚꓵ ꓞꓲꓼ ꓧꓶ ꓐꓯ ꓟꓽ ꓠ ꓓꓲꓽ ꓜꓽ ꓡ ꓥꓳ ꓐꓯ ꓠꓬ ꓬꓲ ꓟꓲ ꓢ ꓮꓽ ꓣꓳ ꓫꓱꓸ ꓤ ꓓꓴ ꓧꓹ꓾ ꓞꓳ ꓦ ꓕꓱ ꓟ ꓟꓲ ꓢ ꓮꓽ ꓣꓳ ꓫꓱꓸ ꓤ ꓓꓴ ꓧꓹ꓾ ꓮꓽ ꓣꓳ ꓢꓷꓸ ꓔ ꓓꓴ ꓮꓸ ꓫꓵ ꓥ ꓐꓯ ꓠꓬ ꓞꓳ ꓦ ꓕꓱ ꓟ ꓟꓴꓽ ꓗꓪ ꓗꓪ ꓟꓽ ꓑꓲ ꓬꓰ ꓐꓷˍ꓿ ꓞꓳ ꓦ ꓕꓱ ꓟ ꓮꓸ ꓔꓳꓸ ꓘꓴꓽ ꓠꓯꓸꓼ ꓗꓪ ꓛꓬꓼ ꓟꓵꓽ ꓘꓴꓽ ꓠꓯꓸꓼ ꓗꓪ ꓮꓽ ꓘꓶꓸ ꓞꓹ ꓔꓬ ꓟ ꓑꓶꓸ ꓓꓴ ꓬꓲꓻ ꓙꓬ ꓢꓲꓼ ꓔꓬ ꓟ ꓥ ꓐꓷˍ꓿ ꓕꓱ ꓡꓱ ꓔꓳꓽ ꓔ ꓓꓴ ꓬꓰ ꓡꓯ꓿ ꓕꓱ ꓟ ꓠꓬ ꓪꓴ-ꓢ ꓕꓳ ꓠꓯꓸꓼ ꓗꓪ ꓟꓸ ꓖꓶ ꓔ ꓟ ꓮꓽ ꓣꓳ ꓢꓷꓸ ꓔ ꓓꓴ ꓢ ꓫꓵꓽ ꓕꓲ ꓫꓵꓽ ꓪꓴ-ꓢ ꓡ ꓞꓳ ꓫꓵꓻ ꓘꓶꓽ ꓡꓰ ꓠꓬ ꓡꓱꓽ ꓜꓴ ꓗꓪ ꓧꓶ ꓟꓽ ꓔꓬꓳ꓿ ꓦꓲ ꓘꓴꓽ ꓗꓪ ꓧꓶ ꓟꓽ ꓚꓱꓹ ꓬꓲꓼ ꓡꓳ꓿ ꓫꓵꓻ ꓟ ꓖꓳ ꓕꓲ ꓙꓵꓹ ꓗꓪ ꓪꓴ-ꓢ ꓔꓯ ꓬꓲꓼ ꓙꓰ ꓗꓷꓳ꓿ ꓖꓳ ꓟ ꓑꓶꓸ ꓓꓴ ꓬꓲ ꓡꓱꓽ ꓜꓴ ꓗꓪ ꓙꓰ ꓦꓲ ꓠꓬꓲ ꓬꓲꓻ ꓙꓬ ꓖꓶ ꓓꓳꓻˍ ꓡꓳ ꓫꓵꓽ꓾ ꓖꓪ ꓙꓰ ꓦꓲ ꓠꓬꓲ ꓶꓻ ꓤ ꓫꓴꓹ ꓤ ꓓꓰꓽˍ ꓟ ꓡꓳ ꓫꓵꓽ ꓬꓲ ꓟꓽ ꓛꓳ꓿ ꓠꓴ ꓔꓯ ꓶꓼ ꓤ ꓫꓴꓹ ꓤ ꓖꓶ ꓡ ꓟꓽ ꓘꓳ꓿ ꓠꓴ ꓮꓽ ꓘꓶꓸ ꓮꓽ ꓘꓴ ꓔꓯ ꓧꓶ ꓬꓲ ꓟꓽ ꓑ ꓙꓽꓳ꓿ ꓕꓱ ꓟ ꓠꓬ ꓪꓴ-ꓢ ꓡ ꓞꓳ ꓪꓴ ꓦ ꓡꓱ ꓚꓱꓹ ꓗꓪ ꓪꓴ-ꓢ ꓚꓱꓹ ꓗꓪ ꓟꓸ ꓖꓶ ꓔ ꓟ ꓐꓯ ꓘꓶ ꓥ꓿ ꓕꓱ ꓟ ꓔꓯ ꓮꓽ ꓣꓳ ꓔꓳꓽ ꓔ ꓠꓹ ꓟ ꓮꓽ ꓘꓶꓸ ꓐꓰ ꓬꓳꓸ ꓚꓬ꓿ ꓕꓲ ꓖ ꓕꓲ ꓧꓳꓽ ꓠꓬ ꓡꓱꓽ ꓜꓴ ꓐꓬꓽ ꓗꓪ ꓙꓰ ꓦꓲ ꓠꓬꓲ ꓶꓼ ꓤ ꓫꓴꓹ ꓤ ꓓꓰꓽ ꓟ ꓡꓰ ꓮ ꓐꓽ ꓮ ꓟ ꓥ ꓮ ꓑ ꓮ ꓤ ꓥ ꓟꓽ ꓢꓲ ꓡꓱꓽ ꓜꓴ ꓙꓰ ꓦꓲ ꓠꓬꓲ ꓢꓲꓽ ꓙꓬ ꓐꓯ ꓦꓲ ꓠꓬꓲ ꓟꓳꓻ ꓡꓰ ꓫꓵꓽ ꓖꓳ ꓗꓪ ꓟꓽ ꓔꓬ ꓕꓱ ꓟ ꓮꓽ ꓣꓳ ꓔꓳꓹ ꓔ ꓓꓴ ꓕꓲ ꓡꓰ ꓐꓰ ꓬꓰ ꓡꓯ꓿ ꓠꓴ ꓖꓶ ꓜꓽ ꓖꓶ ꓓꓳꓹ ꓟ ꓦꓶ ꓬꓲ ꓟꓽ ꓜꓽ ꓡꓳ꓿ ꓠꓴ ꓟꓽ ꓜꓽ ꓚꓳ ꓠꓬꓲ ꓟ ꓟꓲ ꓠꓯ ꓕꓱ ꓟ ꓗꓪ ꓟꓽ ꓜꓳ ꓟ ꓜꓽ ꓓꓴ ꓓꓳ ꓓꓴ ꓬꓲ ꓜꓽ ꓔꓬ ꓥꓳ꓿ ꓬꓲ ꓐꓬꓱꓽ ꓠꓴ ꓞꓲ ꓟꓽ ꓛꓵ꓾ ꓬꓲ ꓐꓬꓱꓽ ꓠꓴ ꓚꓬꓴ ꓟꓽ ꓛꓵ꓿ ꓮꓽ ꓣꓳ ꓜꓽ ꓓꓴ ꓓꓳ ꓓꓴ ꓕꓯ ꓫꓵ ꓧꓹ ꓟ ꓬꓲ ꓜꓽ ꓔꓬ ꓥꓳ꓾ ꓬꓲ ꓓꓳ ꓔꓬ ꓥꓳ꓿ ꓕꓱ ꓟ ꓔꓯ ꓣꓳ ꓔꓳꓹ ꓔ ꓓꓴ ꓬꓰ ꓡꓯ꓿ ꓕꓱ ꓟ ꓠꓬ ꓪꓴ-ꓢ ꓡꓰ ꓮꓽ ꓣꓳ ꓟꓲ ꓢ ꓮꓽ ꓘꓶꓸ ꓐꓰ ꓧꓹ ꓟ ꓮꓽ ꓣꓳ ꓧꓪꓽ ꓖꓳ ꓓꓱ ꓕꓱ ꓟ ꓟꓽ ꓥ ꓡꓳ꓿ ꓥ ꓮꓽ ꓣꓳ ꓦ ꓟꓲ ꓢ ꓮꓽ ꓘꓶꓸ ꓐꓰ ꓧꓹ ꓟ ꓟꓬ ꓢꓲꓽ ꓗꓪ ꓐꓰ ꓡꓲ ꓟꓳꓻ ꓟꓽ ꓓ ꓟ ꓔꓬ ꓖꓴ꓾ ꓟꓬ ꓢꓲꓽ ꓗꓪ ꓐꓰ ꓡꓲ ꓟꓳꓻ ꓟꓽ ꓓ ꓟ ꓜꓽ ꓓꓴ꓾ ꓟꓬ ꓢꓲꓽ ꓗꓪ ꓐꓰ ꓡꓲ ꓟꓳꓻ ꓟꓽ ꓓ ꓟ ꓓꓳ ꓓꓴ꓾ ꓪꓴ-ꓢ ꓠꓬ ꓠꓴ ꓐꓬꓱꓽ ꓜꓽ ꓖꓶ ꓔꓳ꓾ ꓥꓪ ꓐꓬꓱꓽ ꓜꓽ ꓖꓶ ꓔꓳ꓿ ꓕꓱ ꓟ ꓮ ꓡꓲ ꓕꓯ ꓜꓽ ꓪ꓾ ꓮ ꓡꓲ ꓕꓯ ꓓꓳ ꓪ ꓐꓰ ꓠꓬ ꓣꓳ ꓫꓵꓸ ꓘꓶꓽ ꓡꓰ ꓕꓲ ꓠꓬꓲ ꓠꓬ ꓦ ꓕꓱ ꓟ ꓠꓬ ꓖꓶ ꓡ ꓢꓴ ꓢꓲ ꓒꓽ ꓠꓯꓸꓼ ꓗꓪ ꓬꓲꓼ ꓙꓰ ꓗꓷꓳ꓿ ꓟꓲ ꓠꓯ ꓗꓪ ꓔꓬ ꓕꓯ ꓮꓽ ꓣꓳ ꓬꓲ ꓔꓯ ꓦ ꓡꓱ ꓔꓬ꓿ ꓮꓽ ꓣꓳ ꓠꓬ ꓤ ꓛꓲ ꓟꓽ ꓥ꓾ ꓪꓴ-ꓢ ꓙꓳˍ꓿ ꓕꓲ ꓠꓬꓲ ꓙꓳˍ ꓠꓬ ꓬꓲ ꓐꓰ ꓕꓲ ꓡꓰ ꓔꓬ ꓪ ꓥꓳ꓿ ꓫꓵꓻ ꓘꓶꓽ ꓡꓰ ꓠꓬ ꓦ ꓕꓱ ꓟ ꓠꓬ ꓟꓽ ꓔꓷꓹ ꓚꓳ ꓔꓬ ꓥ꓾ ꓟꓽ ꓧꓪ ꓓꓲꓽ ꓙꓽ ꓔꓯ꓿ ꓮꓽ ꓣꓳ ꓕꓱ ꓟ ꓔꓯ ꓢꓷꓸ ꓔ ꓓꓴ ꓬꓰ ꓡꓯ꓿ ꓫꓵꓻ ꓘꓶꓽ ꓡꓰ ꓗꓸ ꓠꓯꓸ ꓦꓲ ꓠꓬꓲ ꓡ ꓞꓳ ꓣꓱꓽ ꓔꓬ ꓡꓰ ꓟꓽ ꓫꓵ ꓔꓬ ꓡꓰ ꓕꓲ ꓘꓶꓸ ꓢꓴ ꓚꓱꓹ ꓟ꓾ ꓫꓵꓻ ꓘꓶꓽ ꓡꓰ ꓗꓸ ꓠꓯꓸ ꓦꓲ ꓠꓬꓲ ꓓꓲꓽ ꓙꓽ ꓠ ꓞꓲ ꓮꓽ ꓣꓳ ꓡꓯꓸ ꓪꓴ-ꓢ ꓖꓳ ꓕꓲ ꓦꓳꓸ ꓟꓽ ꓗꓷ ꓡꓰ ꓚꓰ ꓥ꓿ ꓮꓽ ꓘꓶꓸ ꓐꓰ ꓒꓵꓽˍ ꓟ ꓪꓴ-ꓢ ꓐꓰ ꓕꓲ ꓡꓰ ꓢꓯꓸ ꓔꓬ ꓢꓴ ꓡ ꓞꓳ ꓥꓳ ꓟ ꓑꓶꓸ ꓓꓴ ꓫꓬꓹ ꓧꓪ ꓐꓴꓳ꓿ ꓮꓽ ꓣꓳ ꓦꓲ ꓘꓴꓽ ꓠꓯꓸꓼ ꓗꓪ ꓕꓱ ꓡꓱ ꓫꓵꓽ ꓔꓳꓹ ꓜꓳꓽ ꓡ ꓕꓯ ꓮꓽ ꓣꓳ ꓔꓳꓹ ꓔ ꓓꓴ ꓢꓷꓸ ꓔ ꓓꓴ ꓕꓱ ꓡꓱ ꓐꓰ ꓬꓰ ꓡꓯ ꓐꓰ ꓪꓴ-ꓢ ꓐꓯ ꓘꓶ ꓗꓪ ꓓꓻˍ ꓟ ꓡꓰ ꓐꓰ ꓫꓬꓼ ꓖꓶ ꓠꓲꓹ ꓫꓵˍ ꓡꓳ꓿ ꓮꓽ ꓘꓶꓸ ꓐꓰ ꓫꓸ ꓟꓳ꓾ ꓮꓽ ꓘꓶꓸ ꓐꓰ ꓐꓳ ꓟꓳ꓾ ꓪꓴ-ꓢ ꓶꓼ ꓙꓴꓽ ꓗꓷ ꓟ ꓘꓳ ꓣꓴ ꓟꓶ ꓡꓰ ꓚꓰ꓿